ꓧꓪ ꓧꓪ ꓠꓬꓲ ꓠꓬꓲ ꓔꓶ ꓫꓵ ꓔꓶ ꓙꓰ ꓔꓶ ꓟ ꓙꓴ ꓔꓯ ꓐꓯ ꓟꓴ ꓖꓶ ꓟ ꓙꓴ ꓗꓪ ꓒꓴ ꓡꓴ ꓒꓴ ꓐꓲ ꓔꓶ ꓙꓴ ꓔꓯ ꓐꓯ ꓟꓴ ꓖꓶ ꓩꓴ ꓡ ꓥꓳ꓿ ꓒꓴ ꓡꓴ ꓮ ꓟꓬꓹ ꓙꓰ ꓚꓳ ꓟ ꓗꓪ ꓑꓳ ꓔꓶ ꓗꓪ ꓐꓯ ꓟ ꓒꓴ ꓡꓴ ꓔꓶ ꓙꓴ ꓔꓯ ꓐꓯ ꓟꓴ ꓖꓶ ꓩꓴ ꓡ ꓥꓳ꓿ ꓒꓴ ꓡꓴ ꓠꓬ ꓡꓱ ꓢꓲ ꓟꓵ ꓟ ꓚꓳ ꓟ ꓟꓵ ꓗꓪ ꓔꓶ ꓠꓬ ꓔꓶ ꓒꓱ ꓡ ꓟ ꓥ ꓢꓲ ꓚꓬ ꓟꓵ ꓗꓪ ꓟꓲ ꓔꓶ ꓒꓱ ꓡ ꓔ ꓡꓳ꓿ ꓒꓴ ꓡꓴ ꓜꓲ ꓔꓯ ꓟꓵ ꓟ ꓢꓲ ꓢꓲ ꓔꓶ ꓐ ꓡ ꓥ ꓟꓲ ꓩꓲ ꓞꓲ ꓟꓵ ꓛꓱ ꓮ ꓟꓬꓹ ꓙꓳ ꓟ ꓗꓪ ꓔꓶ ꓠꓬ ꓪ ꓜꓲ ꓔꓶ ꓒꓱ ꓡ ꓔ ꓡꓳ꓿ ꓟꓬ ꓠꓬꓲ ꓠꓬ 5 ꓦ ꓗꓪ ꓐꓰ 8 ꓦ ꓗꓪ ꓛꓲ 9 ꓦ ꓗꓪ ꓐꓰ 12 ꓦ ꓗꓪ ꓛꓲ ꓔꓶ ꓡꓳ꓿ ꓒꓴ ꓡꓴ ꓔꓯ ꓟꓽ ꓔꓶ ꓧꓶ ꓕꓯ ꓬꓲ ꓜꓲ ꓡꓲ ꓤ ꓫꓬꓻ ꓠ ꓔ ꓡꓳ꓿ ꓟꓽ ꓔꓶ ꓕꓯ ꓬꓲ ꓫꓵ ꓔꓯ ꓬꓲ ꓙ ꓗꓪ ꓕꓲ ꓦꓬꓼ ꓔꓲ ꓗꓷ ꓢꓲ ꓒ ꓡ ꓡ ꓟ ꓟꓶ ꓞ ꓐꓰ ꓕꓱ ꓗꓷ ꓢꓲ ꓠꓬꓲ ꓬꓲ ꓫꓵ ꓫꓵ ꓖꓴ ꓗꓪ ꓧꓳꓽ ꓗꓷ ꓠꓯ ꓡꓳ꓿ ꓬꓲ ꓫꓵ ꓫꓵ ꓖꓴ ꓗꓪ ꓧꓶ ꓝꓲ ꓮꓸ ꓔꓲ ꓤ ꓐꓰ ꓩꓲ ꓞꓲ ꓟꓵ ꓛꓱ ꓐꓴ ꓧꓳꓽ ꓢꓲ ꓔꓶ ꓠꓯ ꓥ꓿ ꓬꓲ ꓫꓵ ꓗꓪ ꓐꓰ ꓬꓲ ꓜꓲ ꓡꓲ ꓤ ꓣꓱꓽ ꓓꓳ ꓡ ꓢꓲ ꓬꓲ ꓒꓬꓽ ꓢ ꓒꓬꓽ ꓡꓲ ꓒꓬꓽ ꓛꓲ ꓓꓳ ꓡ ꓕꓯ ꓔꓶ ꓓꓴ ꓞꓹ ꓗꓷ ꓔ ꓟ ꓗꓪ ꓚ ꓔꓶ ꓔ ꓡꓳ꓿ ꓒꓴ ꓡꓴ ꓜꓲ ꓔꓶ ꓓꓴ ꓐꓱ ꓶ ꓬꓲ ꓟꓲ ꓕꓲ ꓟ ꓐꓰ ꓕꓲ ꓟ 10 ꓑꓰ ꓗꓪ ꓐꓰ 15 ꓑꓰ ꓗꓪ ꓛꓲ ꓗꓷ ꓶ ꓢꓲ ꓫꓬꓻ ꓠ ꓔ ꓥ꓿ ꓬꓲ ꓟꓲ ꓔꓯ ꓞꓳ ꓡꓯꓼ ꓟ ꓗꓪ ꓐꓰ ꓦꓲ ꓡꓯꓼ ꓟ ꓠꓯꓸ ꓞꓲ ꓘꓪ ꓠ ꓔ ꓡꓳ꓿ ꓬꓲ ꓟꓲ ꓘꓴ ꓗꓪ ꓠꓱ ꓦꓱ ꓮꓸ ꓠꓬꓲ ꓛꓲ ꓧꓶ ꓝꓲ ꓘꓴ ꓦ ꓐꓰ ꓐꓯ ꓟ ꓗꓪ ꓒꓴ ꓕꓱ ꓟꓬ ꓙꓲ ꓔꓯ ꓮꓽ ꓙꓵ ꓑꓯꓸ ꓖꓶ ꓫꓳꓽ ꓗꓷ ꓢꓲ ꓧꓳꓽ ꓗꓷ ꓠꓯ ꓡꓳ꓿ ꓬꓲ ꓟꓲ ꓕꓯꓽ ꓢꓲ ꓗꓪ ꓐꓰ ꓟꓸ ꓘꓪ ꓝꓲ ꓔꓶ ꓢꓲ ꓬꓲ ꓜꓲ ꓓꓯ ꓓꓴ ꓬꓲ ꓜꓲ ꓔꓶ ꓓꓴ ꓬꓲ ꓗ ꓫꓬꓻ ꓗꓷ ꓠꓯ ꓥ꓿ ꓔꓶ ꓙꓳ ꓧꓸ ꓠꓬ ꓧꓸ ꓡꓰ ꓩꓲ ꓞꓲ ꓟꓵ ꓛꓱ ꓟꓬꓹ ꓠꓬ ꓟꓬꓹ ꓡꓰ ꓒꓴ ꓡꓴ ꓜꓲ ꓕꓲ ꓢꓶ ꓗꓪ ꓬꓲ ꓢꓶ 30 ꓢꓶ ꓗꓪ ꓐꓰ 50 ꓢꓶ ꓗꓪ ꓛꓲ ꓓꓱꓼ ꓡꓳ꓿ ꓬꓲ ꓫꓵ ꓚꓰ ꓠꓲꓹ ꓫꓵ ꓠꓬ ꓚꓰ ꓠꓲꓹ ꓫꓵ ꓟ ꓬꓲ ꓢꓶ ꓔꓯ ꓗꓷ ꓔ ꓢꓲ ꓠꓱꓸ ꓐꓯ ꓒꓴ ꓡꓴ ꓢꓶ ꓔꓯ ꓠꓬ ꓮꓽ ꓘꓶꓸ ꓟꓽ ꓪꓴꓽ ꓓꓲ ꓡꓰ ꓕꓯ ꓧꓹ ꓐ ꓡ ꓡꓳ꓿ ꓒꓴ ꓡꓴ ꓜꓲ ꓔꓶ ꓕꓯ ꓢꓶꓸ ꓔ ꓓꓴ ꓕꓲ ꓫꓵ ꓠꓬ ꓬꓲ ꓜꓲ ꓔꓲ ꓗꓪ ꓬꓲ ꓙ ꓟꓽ ꓒꓵ ꓠꓹ ꓟ ꓥ ꓡꓳ꓿ ꓟꓳꓼ ꓜꓴ ꓛꓵꓽ ꓐꓴ ꓔꓯ ꓬꓲ ꓙ ꓔꓲ ꓗꓷ ꓢꓲ ꓬꓲ ꓜꓲ ꓔꓲ ꓗꓪ ꓧꓳꓽ ꓗꓷ ꓠꓯ ꓡꓳ꓿ ꓮ ꓟꓶ ꓐꓯ ꓟꓴ ꓖꓶ ꓗꓷ ꓟ ꓠꓬ ꓔꓶ ꓫꓵ ꓔꓶ ꓙꓰ ꓔꓶ ꓟ ꓚꓴ ꓗꓪ ꓐꓰ ꓒꓴ ꓡꓴ ꓜꓲ ꓔꓶ ꓙꓴ ꓔꓯ ꓐꓯ ꓟꓴ ꓖꓶ ꓗꓷ ꓟ ꓥ ꓡꓳ꓿ ꓠꓽ ꓠꓹ ꓢꓯꓼ ꓗꓷ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ꓿